ꓠꓲꓹ ꓠꓵ ꓟ ꓬꓲꓼ ꓤ ꓠꓬꓲ ꓤ ꓐꓴ ꓐꓰ ꓕꓲ ꓪꓺꓼ ꓪꓴ-ꓢ ꓐꓯ ꓘꓶ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓮ ꓟꓶ ꓣꓳ ꓞꓳ ꓤ ꓕꓲ ꓕꓲ ꓫꓵꓽ ꓠꓬ ꓢꓲꓽ ꓫꓬ ꓕꓳ ꓗꓪ ꓡꓳꓸ ꓠꓬꓲˍ ꓕꓯ ꓪꓴ-ꓢ ꓡꓰ ꓚꓰꓼ ꓔ ꓟ ꓞꓳ ꓤ ꓥ ꓪ ꓐꓯˍ ꓟ ꓬꓲ ꓚꓰ ꓪꓴꓸ ꓕꓳ ꓗꓪ ꓡꓳꓸ ꓟꓳˍ ꓟ ꓥ ꓪ꓿ ꓪꓴ-ꓢ ꓡꓰ ꓙꓳˍ ꓟ ꓥ ꓕ ꓑꓳꓸ ꓔꓯ ꓚꓰꓼˍ ꓟ ꓮꓽ ꓙꓵ ꓗꓪ ꓐꓰ ꓞꓳ ꓤ ꓔꓯ ꓚꓰꓼˍ ꓟ ꓠꓬ ꓟꓽ ꓫꓱꓸ ꓡꓯꓽ ꓘꓳˍ ꓟ ꓠꓬꓲꓽ ꓫꓵꓽ ꓙꓳˍ꓿ ꓕꓲ ꓫꓵꓽ ꓠꓬ ꓫꓵꓽ ꓥ ꓐꓯ ꓕꓯ ꓠꓬ ꓞꓳ ꓤ ꓕꓱ ꓟ ꓔꓯ ꓚꓰꓼˍ ꓟ ꓠꓬ ꓪꓴ-ꓢ ꓡꓰ ꓬꓲ ꓐꓬꓱꓽ ꓐꓰ ꓬꓲ ꓒꓬꓱꓽ ꓔꓯ ꓔꓯꓺ ꓢꓲ ꓠꓲ ꓚꓰꓼˍ ꓐꓷ꓿ ꓕꓱ ꓟ ꓠꓬ ꓢꓲꓽ ꓬ ꓕꓳ ꓗꓪ ꓙꓳˍ ꓟ ꓥꓳ꓿ ꓝꓮꓲ ꓠꓬꓲꓽ ꓘꓶꓽ ꓕꓲ ꓘꓶꓽ ꓠꓬ ꓫꓵꓽ ꓥ ꓐꓯ ꓕꓯ ꓞꓳ ꓤ ꓕꓱ ꓟ ꓔꓯ ꓠꓬ ꓠꓱꓸ ꓦꓱꓽ ꓗꓪ ꓐꓰ ꓑꓵꓽ ꓢꓲ ꓚꓰꓼ ꓔ ꓥ ꓟꓲ ꓪꓴ-ꓢ ꓬꓲ ꓢꓯꓼ ꓧꓳꓽ ꓖꓶ ꓔ ꓟ ꓗꓪ ꓐꓰ ꓞꓳ ꓤ ꓒꓬꓱꓼ ꓡ ꓐꓯˍ ꓟ ꓢꓲꓽ ꓬ ꓕꓳ ꓗꓪ ꓙꓳˍ꓿ ꓖꓳ ꓠꓬꓲ ꓙꓳ ꓫꓵꓽ ꓙꓳ ꓙꓲꓽ ꓚꓰꓼ ꓫꓵꓽ ꓚꓰꓼ ꓙꓰ ꓮꓽ ꓙꓵ ꓗꓪ ꓐꓰ ꓟꓽ ꓫꓱꓸ ꓡꓯꓽ ꓘꓳˍ ꓟ ꓠꓬ ꓕꓲ ꓠꓬ ꓞꓳ ꓤ ꓕꓱ ꓟ ꓔꓯ ꓠꓬ ꓪꓴ-ꓢ ꓬꓲ ꓒꓬꓱꓽ ꓔꓯ ꓔꓯꓺ ꓢꓲ ꓚꓰꓼ ꓔ ꓙꓳ꓿ ꓠꓬꓲꓽ ꓫꓵꓽ ꓕꓲ ꓫꓵꓽ ꓠꓬ ꓞꓳ ꓤ ꓕꓱ ꓟ ꓔꓯ ꓠꓬ ꓪꓴ-ꓢ ꓡꓰ ꓬꓲ ꓢꓯꓼ ꓧꓳꓽ ꓖꓶ ꓢꓲ ꓠꓲ ꓬꓲ ꓠ ꓘꓱ ꓗꓪ ꓢꓯꓼ ꓦ ꓧꓳꓽ ꓖꓶ ꓢꓲ ꓠꓲ ꓢꓯꓸ ꓔꓬ ꓟ ꓞꓳ ꓤ ꓕꓲ ꓟ ꓛꓱꓼ ꓡꓳ ꓐꓯˍ ꓟ ꓢꓲꓽ ꓬ ꓕꓳ ꓗꓪ ꓕꓱ ꓡꓰ ꓙꓳˍ꓿ ꓕꓱ ꓟ ꓑꓶꓸ ꓓꓴ ꓡꓳꓸ ꓠꓬꓲˍ ꓕꓯ ꓣꓳ ꓞꓳ ꓤ ꓕꓱ ꓟ ꓠꓬ ꓪꓴ-ꓢ ꓐꓰ ꓗꓴꓸ ꓙꓲꓽ ꓙꓳˍ ꓟ ꓪꓴ-ꓢ ꓬꓲ ꓢꓯꓼ ꓟꓬ ꓐꓰ ꓚ ꓞꓹ ꓟ ꓞꓳ ꓤ ꓥ ꓪ ꓐꓯˍ ꓟ ꓕꓱ ꓟ ꓔꓯ ꓣꓳ ꓡꓳꓸ ꓓꓳ ꓡ꓿ ꓕꓱ ꓟ ꓑꓶꓸ ꓓꓴ ꓪꓴ-ꓢ ꓔꓯ ꓟꓽ ꓧꓪ ꓧꓪ ꓪꓴ-ꓢ ꓐꓰ ꓟꓽ ꓗꓴꓸ ꓙꓲꓽ ꓙꓳˍ ꓟ ꓡꓰ ꓐꓰ ꓞꓳ ꓙꓳ ꓢꓲ ꓔꓬ ꓟꓽ ꓐ ꓡ ꓟ ꓬꓲ ꓚ ꓕꓱ ꓗꓪ ꓐꓰ ꓡꓳꓸ ꓓꓳ ꓡ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓮ ꓟꓶ ꓟꓲ ꓠꓯ ꓞꓳ ꓤ ꓔꓯ ꓐꓯ ꓕꓯ ꓠꓽ ꓠꓲ ꓞꓳ ꓤ ꓮ ꓡꓲ ꓕꓲ ꓫꓵꓽ ꓥ ꓟꓲ ꓞꓳ ꓤ ꓐꓯˍ ꓟ ꓔꓯ ꓕꓲ ꓫꓵꓽ ꓠꓬ ꓪꓴ-ꓢ ꓔꓯ ꓢꓷꓸˍ ꓥ꓿ ꓟꓽ ꓢꓷꓸ ꓚꓽ ꓚꓽ ꓟ ꓟꓽ ꓙꓳˍ꓿ ꓟꓽ ꓟꓳꓻˍ ꓟ ꓥ ꓟꓲ ꓟꓽ ꓢꓷꓸ ꓥ ꓟꓲ ꓪꓴ-ꓢ ꓙꓳˍ ꓡꓳ꓿ ꓚꓲ ꓛꓬ ꓕꓯꓽ ꓢꓲ ꓪꓴꓽˍ ꓟ ꓪꓴꓸ ꓓꓵ ꓕꓱꓼ ꓒꓵꓽˍ ꓟ ꓚꓲ ꓛꓬ ꓠꓲꓹ ꓪꓴꓸ ꓓꓵ ꓕꓱꓼ ꓠ ꓔꓳꓸ ꓫꓵꓽ ꓙꓳˍ ꓐꓯˍ ꓟ ꓠꓬ ꓢꓷꓸˍ꓿ ꓖꓳ ꓡꓱ ꓥ ꓟꓲ ꓞꓳ ꓤ ꓠꓯꓸꓼ ꓗꓪ ꓬꓲ ꓓꓽ ꓟ ꓕꓲ ꓐꓯˍ ꓕꓯ ꓪꓴ-ꓢ ꓔꓯ ꓟꓽ ꓧꓪ ꓟ ꓚꓰꓼ ꓢꓴ ꓪꓴ-ꓢ꓾ ꓥꓪ ꓔꓯ ꓢꓯꓼ ꓟꓬ ꓧꓳꓽ ꓖꓶ ꓢꓴ ꓪꓴ-ꓢ꓾ ꓥꓪ ꓔꓯ ꓢꓯꓸ ꓔꓬ ꓝꓲ ꓢꓴ ꓪꓴ-ꓢ꓾ ꓬꓲ ꓢꓯꓼ ꓟꓬ ꓧꓳꓽ ꓖꓶ ꓢꓲ ꓬꓲ ꓢꓯꓼ ꓧꓳꓽ ꓖꓶ ꓢꓲ ꓥꓪ ꓔꓯ ꓢꓯꓸ ꓔꓬ ꓝꓲˍ ꓡꓳ ꓐꓯˍ ꓟ ꓪꓴ-ꓢ ꓔꓯ ꓟꓽ ꓧꓪ ꓟ ꓞꓳ ꓤ꓾ ꓪꓴ-ꓢ ꓙꓳˍ ꓟꓽ ꓙꓳˍ ꓮꓸ ꓫꓵ ꓟꓽ ꓛꓵ ꓐꓰ ꓓꓵꓽ ꓙꓽˍ ꓟ ꓞꓳ ꓤ ꓙꓳˍ ꓡꓳ꓿ ꓖꓳ ꓕꓲ ꓧꓳꓽ ꓠꓬ ꓡꓰ ꓥ ꓐꓯ ꓕꓯ ꓠꓬ ꓕꓲ ꓠꓬ ꓚꓲ ꓛꓬ ꓢꓯꓼ ꓪꓽ꓾ ꓚꓲ ꓛꓬ ꓢꓷꓸ ꓠꓲꓹ꓾ ꓚꓲ ꓛꓬ ꓒꓴ ꓫꓵ꓾ ꓚꓲ ꓛꓬ ꓒꓵꓽ ꓶ ꓔꓯ ꓦ ꓡꓱ ꓐꓳ ꓢꓲ ꓪꓴ-ꓢ ꓔꓯ ꓟꓽ ꓧꓪ ꓟ ꓞꓳ ꓤ ꓕꓲ ꓧꓳꓽ ꓥ ꓪ꓿ ꓠꓬꓲꓽ ꓧꓳꓽ ꓕꓲ ꓧꓳꓽ ꓠꓬ ꓮ ꓡꓲ ꓫꓵꓽ ꓪꓴ-ꓢ ꓥ꓾ ꓮ ꓡꓲ ꓫꓵꓽ ꓥ ꓞꓳ ꓤ ꓥ ꓐꓯ ꓕꓯ ꓮꓸ ꓫꓵꓽ ꓤ ꓡꓰ ꓟꓽ ꓢꓷꓸ꓾ ꓮꓸ ꓫꓵꓽ ꓔꓯ ꓡꓰ ꓠꓲ ꓙꓽ ꓟꓶ ꓟꓽ ꓗꓴꓸ ꓗꓴꓸ ꓮꓽ ꓔꓳ ꓔꓳ ꓞꓳ ꓙꓳ ꓠꓬꓹ ꓫꓵꓽ ꓕꓲ ꓧꓳꓽ ꓙꓳˍ꓿ ꓮ ꓟꓶ ꓢ ꓫꓵꓽ ꓢ ꓧꓳꓽ ꓕꓲ ꓧꓳꓽ ꓢ ꓜꓴꓻ ꓕꓲ ꓜꓴ ꓔꓯ ꓐꓯ ꓥꓳ ꓐꓯ ꓠꓽ ꓠꓲ ꓪꓴ-ꓢ ꓙꓳˍ ꓟ ꓢꓷꓸˍ ꓥ ꓟꓲ ꓚꓽ ꓚꓽ ꓟꓽ ꓢꓷꓸ꓾ ꓬꓲ ꓚꓽ ꓙꓳˍ ꓚꓰꓼ ꓥ ꓢꓷ꓾ ꓪꓴ-ꓢ ꓬꓲ ꓚꓽ ꓙꓳˍ ꓐꓯ ꓮ ꓡꓲ ꓥ ꓢꓷ ꓐꓯ ꓓꓵꓽ ꓙꓽ ꓔꓬ ꓢꓴ ꓙꓳˍ꓿ ꓝꓮꓲ ꓡꓲ ꓧꓳꓽ ꓕꓲ ꓧꓳꓽ ꓡꓲ ꓜꓴ ꓕꓲ ꓜꓴ ꓗꓪ ꓐꓯ ꓕꓯ ꓠꓽ ꓠꓲ ꓪꓴ-ꓢ ꓙꓳˍ ꓡꓳ ꓐꓰ ꓚꓵ ꓚꓵ ꓙꓳˍ ꓟ ꓔꓯ ꓢꓷꓸˍ ꓟ ꓗꓸ ꓚꓵ ꓙꓳ ꓙꓳ ꓢꓷꓸˍ ꓟ ꓞꓳ ꓤ ꓕꓱ ꓡꓱ ꓡꓲ ꓧꓳꓽ ꓙꓳˍ ꓟ ꓔꓯ ꓣꓳ ꓡꓳꓸ ꓓꓳ ꓡ꓿ ꓖꓳ ꓠꓬ ꓠꓲꓹ ꓟꓲ ꓣꓳ ꓕꓲ ꓣꓳ ꓡꓰ ꓕꓲ ꓣꓳ ꓠꓬ ꓪꓴ-ꓢ ꓙꓳˍ ꓟ ꓠꓴ ꓢꓷꓸ ꓡꓰ ꓪꓯꓼ꓾ ꓪꓴ-ꓢ ꓙꓳˍ ꓟ ꓬꓲ ꓗꓸ ꓚꓵ ꓙꓳ ꓙꓳ ꓠꓴ ꓢꓷꓸ ꓦ ꓪꓯꓼ ꓕꓱ ꓟ ꓘꓶꓸ ꓬꓰ ꓚꓬꓹ ꓥ꓿ ꓬꓲꓼ ꓤ ꓠꓬꓲ ꓤ ꓐꓴ ꓪꓴ-ꓢ ꓙꓳˍ ꓟ ꓟꓽ ꓢꓷꓸ ꓢꓷꓸ ꓥ ꓠꓬ ꓪꓴ-ꓢ ꓙꓳˍ ꓟ ꓙꓳˍ ꓮꓸ ꓫꓵ ꓗꓪ ꓫꓵ ꓓꓴ ꓟꓽ ꓙꓳ꓿ ꓥꓪ ꓤ ꓓꓴ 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 ꓙꓳˍ ꓕꓯ ꓓꓻ꓾ ꓥꓪ ꓢꓷꓸ ꓠꓲꓹ ꓙꓳˍ ꓕꓯ ꓓꓻ꓾ ꓥꓪ ꓒꓵꓽ ꓶ ꓙꓳˍ ꓕꓯ ꓓꓻ꓾ ꓥꓪ ꓟꓲ ꓓꓳꓽ ꓙꓳ ꓒ ꓕꓲ ꓙꓳ ꓬꓰ ꓠꓬꓹ ꓕꓽ ꓓꓻ ꓐꓰ ꓠꓴ ꓓꓵꓽ ꓙꓽ ꓔꓬ ꓡ꓿ ꓖꓳ ꓡꓱ ꓥ ꓟꓲ ꓪꓴ-ꓢ ꓐꓰ ꓚ ꓞꓹ ꓟ ꓞꓳ ꓤ ꓥ ꓕ ꓑꓳꓸ꓾ ꓪꓴ-ꓢ ꓡꓰ ꓚꓰꓼ ꓔ ꓟ ꓥ ꓕ ꓑꓳꓸ ꓠꓬ ꓚꓰꓼ ꓢꓴ ꓢꓲ ꓒꓽ ꓡꓯꓼ ꓒꓯꓹ ꓗꓪ ꓙꓵꓽ ꓪ ꓙꓳˍ꓾ ꓚꓰꓼ ꓢꓴ ꓢꓲ ꓒꓽ ꓡꓯꓼ ꓒꓯꓹ ꓗꓪ ꓬꓲ ꓜꓶ ꓬꓲ ꓡꓳꓹ ꓬꓲ ꓝꓲꓸ ꓙꓳˍ꓿ ꓖꓳ ꓟ ꓑꓶꓸ ꓓꓴ ꓡꓳꓹ ꓬꓰˍ ꓕꓯ ꓮ ꓡꓲ ꓗꓷ ꓡꓰˍ ꓐꓯˍ ꓟ ꓢꓲꓽ ꓬꓹ ꓕꓳ ꓗꓪ ꓟꓸ ꓖꓶ ꓔ ꓥ꓿ ꓡꓳꓹ ꓬꓰˍ ꓕꓯ ꓖꓰ ꓖꓳ ꓠꓬ ꓠꓬꓲꓽ ꓖ ꓡꓰ ꓙꓳˍ ꓥꓳ꓿ ꓪꓴ-ꓢ ꓔꓯ ꓢꓷꓸˍ ꓟ ꓞꓳ ꓤ꓾ ꓪꓴ-ꓢ ꓔꓯ ꓧꓪ ꓢꓴ꓾ ꓪꓴ-ꓢ ꓔꓯ ꓥꓳ ꓡꓳꓸ ꓢꓴ ꓥꓳ ꓐꓯ ꓠꓬ ꓕꓲ ꓞꓲꓼ ꓕꓲ ꓑ ꓟ ꓪꓴ-ꓢ ꓡꓰ ꓙꓽ ꓖꓶ ꓔ ꓟ ꓗꓴꓷꓼ ꓗꓪ ꓦꓲ ꓗꓪ ꓔꓬ ꓪ꓿ ꓪꓴ-ꓢ ꓔꓯ ꓢꓷꓸˍ ꓟꓲ ꓬꓲ ꓜꓲ ꓟꓽ ꓧꓪ ꓢꓴ꓾ ꓪꓴ-ꓢ ꓔꓯ ꓙꓳˍ ꓟ ꓙꓳˍ ꓫꓵ ꓟ ꓗꓪ ꓫꓵ ꓐꓯ ꓓꓵꓽ ꓙꓽ ꓔꓬ ꓢꓴ꓾ ꓪꓴ-ꓢ ꓔꓯ ꓟꓽ ꓢꓷꓸ ꓢꓷꓸ ꓠꓲꓽ ꓐꓬꓱꓽ ꓢꓲ ꓐꓬꓱꓽ ꓚꓲꓸ ꓛꓬ ꓡꓯꓼ ꓒꓯꓹ ꓗꓪ ꓐꓰ ꓫꓬꓹ ꓢꓲ ꓠꓲ ꓪꓴꓸ ꓓꓵ ꓕꓱꓼ ꓔꓬ ꓢꓴ ꓕꓱ ꓟ ꓥꓳ ꓐꓯ ꓠꓬ ꓖꓳ ꓟ ꓮꓽ ꓙꓵ ꓠꓬ ꓪꓴ-ꓢ ꓔꓯ ꓟꓽ ꓧꓪ ꓢꓴ ꓐꓰ ꓪꓴ-ꓢ ꓔꓯ ꓟꓽ ꓗꓪꓽ ꓫꓵꓽ ꓢꓴ꓾ ꓪꓴ-ꓢ ꓔꓯ ꓬꓳ ꓚꓱꓽˍ ꓟ ꓟꓽ ꓢꓪꓸ ꓢꓲ ꓠꓲ ꓠꓲꓸ ꓐꓯꓼ ꓚꓱꓹ ꓗꓪ ꓛꓳ ꓢꓴ ꓮꓽ ꓙꓵ ꓠꓬ ꓮꓸ ꓔꓳꓸ ꓟꓵꓽ ꓗꓪ ꓮꓸ ꓔꓳꓸ ꓐꓬ ꓔꓬ ꓟ ꓕꓲ ꓞꓲꓼ ꓕꓲ ꓑ ꓐꓬ ꓔꓬ ꓟ ꓫꓵꓻ ꓟꓽ ꓐ ꓡ ꓟ ꓮꓸ ꓔꓳꓸ ꓗꓪ ꓓꓵꓽ ꓙꓰ ꓓꓴ ꓕꓲ ꓚꓱꓹ ꓓꓰꓽ ꓕꓱ ꓡꓰ ꓙꓳˍ ꓥ꓿ ꓖꓳ ꓟ ꓑꓶꓸ ꓓꓴ ꓠꓲꓹ ꓟꓲ ꓣꓳ ꓪꓴ-ꓢ ꓙꓳˍ ꓟꓽ ꓙꓳˍ ꓐꓯˍ ꓟ ꓕꓱ ꓟ ꓔꓯ ꓣꓳ ꓪꓴ-ꓢ ꓤ ꓠꓱ ꓐꓳ ꓥꓳ ꓐꓯ ꓠꓬ ꓢꓷꓸ ꓙꓲꓽ ꓙꓳˍ ꓟ ꓬꓲ ꓗꓸ ꓛꓲ ꓙꓳ ꓙꓳ ꓬꓲ ꓗꓸ ꓛꓲ ꓙꓳ ꓙꓳ ꓢꓷꓸ ꓙꓲꓽ ꓙꓳˍ ꓟ ꓥ ꓪ ꓐꓰ ꓬꓲ ꓓꓽ ꓪꓴꓸ ꓕꓱ ꓡꓰ ꓢꓯꓸ ꓖꓶ ꓡꓯ ꓘꓳ ꓠꓲꓹ ꓫꓵˍ ꓥ꓿ ꓮꓸ ꓫꓵ ꓑꓶꓸ ꓓꓴ ꓐꓯ ꓕꓯ ꓕꓲ ꓒꓲ-ꓕꓱ ꓕꓳ ꓶ 3 ꓕꓱ 15 ꓝꓲꓸ ꓗꓪ ꓐꓯ ꓕꓯ ꓠꓽ ꓠꓲ ꓣꓳ ꓠꓲꓹ ꓟ ꓗꓪ ꓢꓲ ꓒꓽ ꓣꓷꓠꓸ ꓔꓬ ꓟ ꓣꓳ ꓠꓲꓹ ꓟ ꓗꓪ ꓥꓳ ꓡꓳꓸ ꓔ ꓟ ꓣꓳ ꓓꓵꓽ ꓙꓽ ꓔ ꓟ ꓣꓳ ꓙꓲ ꓔ ꓟ ꓙꓲ ꓚꓱꓹ ꓥꓳ ꓡꓳꓸ ꓓꓴ ꓕꓱ ꓟ ꓔꓯ ꓠ ꓠꓬꓲ ꓡ ꓢꓴ ꓙꓳˍ ꓕꓯ ꓙ ꓣꓳˍ ꓟ ꓠꓲꓹ ꓟ ꓡꓰ ꓒꓶꓻ ꓟꓸ ꓖꓶ ꓡ ꓠꓹ ꓒꓶꓻ ꓟꓸ ꓖꓶ ꓐ ꓡ ꓠꓹ ꓟ ꓙꓽ ꓖꓶ ꓔ ꓐꓰ ꓕꓱ ꓡꓱ ꓐꓯˍ ꓟ ꓥ ꓪ꓿ ꓖꓳ ꓟ ꓑꓶꓸ ꓓꓴ ꓙꓲ-ꓢꓴ ꓢꓲ ꓤ ꓕꓲ ꓣꓳ ꓡꓰ ꓕꓲ ꓣꓳ ꓠꓬ ꓪꓴ-ꓢ ꓔꓯ ꓢꓷꓸˍ ꓡꓳ ꓪꓴ-ꓢ ꓙꓳˍ ꓡꓳ ꓐꓯˍ ꓟꓲ ꓮ ꓡꓲ ꓐꓰ ꓙꓳˍ ꓪꓴ-ꓢ ꓠꓬ ꓮ ꓡꓲ ꓥ ꓐꓯˍ ꓟ ꓕꓱ ꓟ ꓬꓲ ꓗꓸ ꓛꓲ ꓙꓳ ꓙꓳ ꓬꓲ ꓕꓳ ꓕꓲ ꓙꓳ ꓙꓳ ꓣꓳ ꓢꓷꓸ ꓙꓲꓽ ꓙꓳˍ ꓟ ꓥ ꓪ꓿ ꓖꓳ ꓡꓱ ꓢꓲ ꓟꓽ ꓢꓷꓸ ꓢꓴ ꓔꓯ ꓓꓵꓽ ꓙꓽ ꓟꓬꓽ ꓔꓬ ꓢꓴ ꓔꓯ ꓬꓲ ꓖ ꓙꓳ ꓙꓳˍ ꓟꓸ ꓖꓶ ꓠꓹ ꓟ ꓣꓳ ꓟꓲꓽ ꓙꓳˍ ꓡꓳ꓿ ꓪꓴ-ꓢ ꓤ ꓠꓱ ꓐꓴ ꓟꓲꓽ ꓙꓳˍ ꓡꓳ꓿ ꓖꓳ ꓠꓬꓲ ꓣꓳ ꓬꓲ ꓪꓴꓸ ꓕꓲ ꓘꓶꓽ ꓠꓬ ꓮ ꓡꓲ ꓗꓪ ꓐꓰ ꓪꓴ-ꓢ ꓙꓳˍ ꓟ ꓣꓳ ꓢꓷꓸ ꓐ ꓡ ꓐꓯ ꓕꓯ ꓠꓬ ꓕꓲ ꓠꓬ ꓪꓴ-ꓢ ꓐꓯ ꓘꓶꓽ ꓗꓪ ꓚꓳꓸˍ ꓓꓰꓽ ꓔꓲ ꓣꓳ ꓔꓯ ꓟꓸ ꓖꓶ ꓡ꓿ ꓮ ꓡꓲ ꓟꓸ ꓖꓶ ꓡ꓿ ꓬꓲ ꓚꓰ ꓬꓲ ꓪꓴꓸ ꓕꓳ 1 ꓕꓱ 1 ꓝꓲꓸ ꓗꓪ ꓬꓲ ꓚꓰ ꓬꓲ ꓪꓴꓸ ꓕꓯ ꓪꓴ-ꓢ ꓡꓰ ꓟꓴꓽ ꓗꓪ ꓐꓰ ꓟꓲ ꓠꓯ ꓔꓯ ꓚꓰꓼˍ ꓡꓳ ꓙꓳ꓿ ꓬꓲ ꓚꓰ ꓬꓲ ꓪꓴꓸ ꓕꓯ ꓪꓴꓸ ꓔꓴˍ ꓟ ꓗꓪ ꓪꓴ-ꓢ ꓡꓰ ꓟꓴꓽ ꓗꓪ ꓐꓰ ꓟꓲ ꓠꓯ ꓔꓯ ꓚꓰꓼˍ ꓡꓳ ꓐꓯˍ ꓡꓳ꓿ ꓔꓯ ꓕꓱ ꓟ ꓠꓬ ꓣꓳ ꓢꓲꓽ ꓫꓬ ꓕꓳ ꓶ 66 ꓑꓶꓽ ꓟ ꓗꓪ 1 ꓕꓱ 1 ꓝꓲꓸ ꓮꓽ ꓙꓵ ꓗꓪ ꓐꓯ ꓘꓶꓽ ꓪꓴꓸ ꓔꓴˍ ꓟ ꓕꓲ ꓘꓶꓽ ꓟ ꓥ ꓪ꓿ ꓬꓲ ꓪꓴꓸ ꓪꓴꓸ ꓔꓴ ꓡ ꓟ ꓕꓲ ꓘꓶꓽ ꓟ ꓐꓯ ꓘꓶꓽ ꓒꓴ ꓩꓴ ꓡ ꓟ ꓕꓲ ꓘꓶꓽ ꓟ ꓥ ꓪ꓿ ꓖꓳ ꓟ ꓗꓪ ꓐꓯ ꓕꓯ ꓬꓲ ꓚꓰ ꓬꓲ ꓪꓴꓸ ꓕꓯ ꓪꓴ-ꓢ ꓡꓰ ꓟꓴꓽ ꓗꓪ ꓐꓰ ꓟꓲ ꓠꓯ ꓔꓯ ꓚꓰꓼˍ ꓡꓳ ꓙꓳ꓿ ꓙꓳˍ ꓟ ꓙꓲꓽ ꓔꓯ ꓪꓴ-ꓢ ꓡꓰ ꓚꓰꓼˍ ꓥ ꓐꓯˍ ꓟ ꓐꓯ ꓖꓶ ꓡꓳ꓿ ꓚꓰꓼˍ ꓡꓳ ꓐꓯ ꓕꓯ ꓠꓬ ꓚꓰꓼ ꓢꓴ ꓖꓳ ꓟ ꓠꓬ ꓙꓳ ꓫꓵꓽ ꓚꓰꓼ ꓫꓵꓽ ꓟꓽ ꓙꓳ ꓧꓶꓸ ꓕꓯ ꓗꓪ ꓡꓰ ꓙꓳ ꓔꓬ ꓟ ꓑꓶꓸ ꓓꓴ ꓬꓲ ꓗꓪ ꓐꓰ ꓚꓰꓼ ꓔ ꓟ ꓥ ꓪ ꓐꓰ ꓣꓳ ꓔꓯ ꓕꓱ ꓡꓱ ꓟꓸ ꓖꓶ ꓡ ꓥ꓿ ꓖꓳ ꓟ ꓑꓶꓸ ꓓꓴ ꓪꓴ-ꓢ ꓙꓳˍ ꓡꓳ ꓐꓰ ꓠꓻ ꓐ ꓕꓲ ꓬꓲ ꓪꓴꓸ ꓕꓲ ꓘꓶꓽ ꓠꓬ ꓪꓴ-ꓢ ꓐꓯ ꓘꓶꓽ ꓢꓲꓽ ꓫꓬ ꓕꓳ ꓶ ꓐꓯˍ ꓟ ꓢꓯꓸ ꓔꓬ ꓟ ꓪꓴ-ꓢ ꓐꓯ ꓘꓶ ꓐꓯˍ ꓟ ꓬꓲ ꓪꓴꓸ ꓕꓲ ꓕꓱ ꓬꓲ ꓪꓴꓸ ꓕꓲ ꓝꓲꓸ ꓬꓲ ꓪꓴꓸ ꓕꓲ ꓘꓶꓽ ꓗꓪ ꓐꓰ ꓡꓰ ꓪꓴ-ꓢ ꓙꓳˍ ꓡꓳ ꓐꓯˍ ꓟ ꓠꓬ ꓐꓯ ꓒꓴ ꓩꓴ ꓡꓳ꓿ ꓙꓳˍ ꓟ ꓮꓽ ꓙꓵ ꓥ ꓟꓲ ꓬꓲ ꓠꓲ ꓚꓰꓼ ꓔ ꓫꓵꓽ ꓥ ꓪ꓿ ꓟꓬ ꓢꓶꓽ ꓟꓳꓻˍ ꓟ ꓟꓴꓽ ꓗꓪ ꓗꓪ ꓙꓳˍ ꓟ ꓟꓲꓽ ꓟꓲ ꓦ ꓐ ꓗꓴ ꓤ ꓐꓰ ꓟꓲ ꓠꓯ ꓕꓯꓽ ꓢꓲ ꓗꓪ ꓙꓳˍ ꓟ ꓢꓲ ꓜꓲ ꓡꓳ ꓜꓲ ꓪꓽ ꓚꓲ ꓡꓳ ꓘꓳꓽ ꓬꓲꓻ ꓡꓴꓽ ꓐꓱ ꓬꓲꓻ ꓙꓬ ꓡꓳ ꓮꓽ ꓙꓵ ꓥ ꓟꓲ ꓝꓮꓲ ꓠꓬ ꓖꓳ ꓗꓪ ꓙꓳˍ ꓟ ꓙꓳ ꓫꓵꓽ ꓢꓯꓸ ꓫꓵꓽ ꓢꓯꓸ ꓙꓵꓽ ꓥ ꓕ ꓑꓳꓸ ꓥ ꓟꓲ ꓬꓲ ꓗꓪ ꓐꓰ ꓥ ꓪ ꓐꓰ ꓣꓳ ꓕꓯ ꓟꓸ ꓖꓶ ꓡ ꓪ꓿ ꓕꓯ ꓚꓰꓼ ꓫꓵꓽ ꓮꓽ ꓙꓵ ꓠꓬ ꓪꓴ-ꓢ ꓡꓰ ꓙꓳˍ ꓟ ꓑꓶꓸ ꓓꓴ ꓪꓴ-ꓢ ꓡꓰ ꓚꓰꓼ ꓔ ꓟ ꓥ ꓪ ꓐꓰ ꓣꓳ ꓕꓯ ꓟꓸ ꓖꓶ ꓡ ꓥ꓿ ꓕꓱ ꓟ ꓠꓬ ꓮꓸ ꓓꓲꓽ ꓢꓯꓼ ꓙꓳˍ ꓟ ꓮꓸ ꓓꓲꓽ ꓕꓶˍ ꓟ ꓮꓸ ꓓꓲꓽ ꓪꓽ ꓠꓬꓲˍ ꓟ ꓐꓯ ꓘꓶ ꓥ ꓪ꓿ ꓬꓲꓼ ꓤ ꓠꓬꓲ ꓤ ꓐꓴ ꓖꓳ ꓠꓬ ꓕꓲ ꓠꓬ ꓪꓴ-ꓢ ꓙꓳˍ ꓡꓳ ꓐꓰ ꓪꓴ-ꓢ ꓐꓯ ꓘꓶ ꓗꓪ ꓐꓰ ꓣꓳ ꓔꓯ ꓟꓸ ꓖꓶ ꓡ꓿ ꓠꓬꓲ ꓕꓱ ꓗꓪ ꓬꓲ ꓡꓰ ꓚꓰꓼ ꓔ ꓟ ꓗꓪ ꓐꓰˍ ꓟꓲ ꓣꓳ ꓔꓯ ꓟꓸ ꓖꓶ ꓡ꓿ ꓖꓳ ꓡꓱ ꓠꓬꓲ ꓟꓸ ꓟꓲ ꓕꓱ ꓟ ꓐꓰ ꓗꓳꓸ ꓙꓲꓽ ꓙꓳ ꓢꓲ ꓥ ꓟꓲ ꓕꓲ ꓣꓳ ꓦ ꓕꓳ ꓶ 1 ꓕꓱ ꓗꓪ ꓐꓰ ꓤ ꓟꓶ ꓠꓬꓲ ꓠꓬꓲ ꓠꓬ ꓕꓯ ꓬꓲ ꓚꓰꓼ ꓪꓴꓸ ꓗꓪ ꓐꓯ ꓘꓶ ꓙꓳˍ ꓡꓳ ꓙꓳ꓿ ꓐꓯ ꓘꓶ ꓠꓬ ꓪꓴ-ꓢ ꓐꓰ ꓕꓲ ꓪꓺꓼ ꓙꓳ ꓔꓬ ꓙꓳ꓿ ꓐꓯ ꓘꓶ ꓠꓬ ꓪꓴ-ꓢ ꓥ ꓡꓳ ꓙꓳ꓿ ꓬꓲ ꓗꓪ ꓐꓰ ꓟꓽ ꓥ ꓠꓬ ꓚꓰꓼ ꓔ ꓟ ꓮꓽ ꓙꓵ ꓠꓬ ꓠꓱꓸ ꓐꓯꓼ ꓟꓽ ꓙꓳ꓿ ꓮꓽ ꓙꓵ ꓠꓬ ꓬꓲ ꓐꓯ ꓘꓶ ꓗꓪ ꓐꓰ ꓚꓰꓼ ꓔ ꓟ ꓥ ꓪ꓿ ꓙꓳˍ ꓟ ꓮꓽ ꓙꓵ ꓠꓬ ꓬꓲ ꓡꓰ ꓚꓰꓼ ꓔ ꓟ ꓥ ꓪ ꓐꓰ ꓣꓳ ꓔꓯ ꓟꓸ ꓖꓶ ꓡ ꓥ꓿ ꓖꓳ ꓡꓱ ꓠꓬꓲ ꓝꓮꓲ ꓢꓲ ꓒꓽ ꓬꓰ-ꓢꓴ ꓪꓽ ꓘꓴˍ ꓟ ꓐꓯ ꓘꓶ ꓗꓪ ꓥ ꓟꓲ ꓬꓳ-ꓦ ꓕꓳ ꓶ ꓗꓪ ꓢꓲ ꓒꓽ ꓬꓰ-ꓢꓴ ꓡꓳ ꓬꓲ ꓛꓳꓽ ꓒꓯꓹ ꓐꓴ ꓐꓱ ꓶ ꓬꓲ ꓔꓯ ꓙꓵꓻ ꓢꓴ ꓐꓴ ꓐꓱ ꓶ ꓪꓽ ꓘꓴˍ ꓟ ꓗꓪ ꓥ ꓟꓲ ꓥꓪ ꓠꓬ ꓖꓳ ꓕꓯ ꓡꓰ ꓮꓽ ꓠꓱ ꓟꓷꓼ ꓠꓱ ꓕꓯ ꓡꓰ ꓬꓲ ꓚꓰꓼ ꓪꓴꓸ ꓗꓪ ꓡꓰ ꓠꓴ ꓐꓰ ꓕꓲ ꓪꓺꓼ ꓙꓳ ꓔꓬ ꓢꓴ ꓥꓳ ꓐꓰ ꓬꓰ-ꓢꓴ ꓬꓲ ꓚꓲ ꓛꓬ ꓡꓰ ꓐꓹ ꓐ ꓪꓴ-ꓢ ꓔꓯ ꓪꓽ ꓘꓴˍ ꓕꓽ ꓟꓲ ꓖꓳ ꓡꓱ ꓐꓯˍ ꓟ ꓥꓳ꓿ ꓖꓳ ꓡꓱ ꓟ ꓑꓶꓸ ꓓꓴ ꓬꓲ ꓚꓰ ꓬꓲ ꓪꓴꓸ ꓮꓸ ꓫꓵ ꓟꓽ ꓙꓳ ꓕꓯ ꓡꓰ ꓪꓴ-ꓢ ꓙꓳ ꓔꓬ ꓟ ꓬꓲ ꓗꓸ ꓚꓵ ꓠꓬ ꓣꓳ ꓔꓯ ꓪꓴ-ꓢ ꓐꓯ ꓘꓶ ꓗꓪ ꓐꓰ ꓟꓳꓸ ꓖꓶ ꓡ꓿ ꓪꓴ-ꓢ ꓐꓯ ꓘꓶ ꓮꓽ ꓟꓬꓹ ꓝꓲꓸ ꓗꓪ ꓚꓳ ꓟꓳꓸ ꓖꓶ ꓡ꓿ ꓬꓲ ꓚꓰ ꓪꓴꓸ ꓕꓳ 1 ꓕꓱ 1 ꓝꓲꓸ ꓗꓪ ꓚꓳ ꓐꓯˍ ꓟ ꓐꓯ ꓘꓶ ꓕꓲ ꓕꓲ ꓗꓪ ꓡꓳꓸ ꓠꓬ ꓕꓯ ꓪꓴ-ꓢ ꓠꓬ ꓮꓸ ꓫꓵ ꓟꓽ ꓙꓳ ꓕꓯ ꓡꓰ ꓙꓳ ꓔꓬ ꓢꓴ ꓥ ꓢꓲ ꓙꓳˍ ꓟ ꓥ ꓕ ꓑꓳꓸ ꓬꓲ ꓗꓪ ꓐꓰ ꓚꓰꓼ ꓔ ꓟ ꓥ ꓡꓳ ꓐꓰ ꓣꓳ ꓔꓯ ꓕꓱ ꓡꓱ ꓟꓸ ꓖꓶ ꓡ ꓥ꓿ ꓗꓸ ꓚꓵ ꓕꓱ ꓡꓱ ꓫꓵꓽ ꓙꓳˍ ꓥ ꓟꓲ ꓪꓴ-ꓢ ꓟꓽ ꓙꓳ ꓐꓰ ꓓꓵꓽ ꓙꓽ ꓢꓴ ꓥꓳ ꓐꓯ ꓠꓬ ꓞꓳ ꓙꓲꓽ ꓥ ꓪ ꓐꓰ ꓟꓴꓽ ꓖꓪ ꓕꓳ ꓶ 14 ꓕꓱ 1 ꓝꓲꓸ ꓗꓪ ꓖꓳ ꓡꓱ ꓐꓯˍ꓿ ꓖꓳ ꓠꓬ ꓞꓳ ꓙꓲꓽ ꓪꓴ-ꓢ ꓐꓯ ꓘꓶꓽ ꓗꓪ ꓐꓰ ꓪꓴ-ꓢ ꓦ ꓗꓪ ꓐꓰ ꓪꓴ-ꓢ ꓗꓪ ꓐꓰ ꓞꓳ ꓙꓲꓽ ꓐꓯ ꓖꓶ ꓡ ꓕꓯ ꓥꓳ ꓡꓳꓸ ꓓꓴ ꓟꓽ ꓙꓳˍ ꓟ ꓥꓳ꓿ ꓬꓲꓼ ꓤ ꓠꓬꓲ ꓤ ꓐꓴ ꓠꓲꓹ ꓟꓲ ꓢꓯꓸ ꓔꓬ ꓐꓯˍ ꓟꓲ ꓠꓲꓹ ꓟꓲ ꓮ ꓟꓬ ꓓ ꓒ ꓬꓰ ꓔꓬ ꓐꓯˍ ꓟꓲ ꓠꓲꓹ ꓟꓲ ꓮꓸ ꓫꓵ ꓮ ꓠꓬ ꓪꓽ ꓠꓬꓲ ꓢꓴ ꓬꓰ ꓔꓬ ꓮ ꓠꓬ ꓟꓲ ꓓꓳꓽ ꓙꓳ ꓢꓴ ꓮ ꓠꓬ ꓙꓵꓽ ꓪ ꓙꓳ ꓢꓴ ꓬꓰ ꓔꓬ ꓐꓯˍ ꓟꓲ ꓪꓴ-ꓢ ꓟꓲꓽ ꓙꓬ ꓗꓪ ꓪꓴ-ꓢ ꓡꓰ ꓞꓳ ꓙꓲꓽ ꓐꓯ ꓕꓯ ꓠꓲ ꓥꓳ ꓡꓳꓸ ꓓꓴ ꓟꓽ ꓙꓳ ꓪ꓿ ꓟꓲ ꓠꓯ ꓦꓬꓼ ꓠꓬꓲ ꓖꓳ ꓡꓰˍ ꓕꓯ ꓔꓲ ꓞꓲꓼ ꓕꓲ ꓑ ꓫꓵꓻ ꓟꓽ ꓗꓴꓸˍ ꓟ ꓫꓸ ꓙꓵˍ ꓟ ꓟꓵꓽ ꓗꓪ ꓮꓸ ꓔꓳꓸ ꓗꓪ ꓖꓰ ꓢꓲ ꓠꓲ ꓖꓳ ꓗꓪ ꓫꓸ ꓙꓵ ꓔꓬ ꓟ ꓓꓰꓽ ꓗꓷ ꓡꓰˍ ꓥꓳ꓿ ꓬꓲꓼ ꓤ ꓠꓬꓲ ꓤ ꓐꓴ ꓮ ꓟꓬ ꓛꓲ ꓫꓸ ꓙꓵˍ ꓐꓯˍ ꓟ ꓕꓱ ꓟ ꓠꓬ ꓪꓴ-ꓢ ꓔꓯ ꓟꓽ ꓢꓷꓸ ꓢꓴ ꓠꓬ ꓫꓵꓻ ꓕꓯ ꓠꓬ ꓫꓵꓽ ꓟꓽ ꓛꓵ ꓖꓳ ꓣꓳ ꓠꓬꓹ ꓕꓽ ꓜꓽ ꓡꓯ ꓓꓳꓻ ꓡꓯ ꓗꓹ ꓛꓲˍ ꓟ ꓬꓰ ꓡꓯ ꓠꓲꓹ ꓘꓪꓽ ꓫꓵꓻ ꓠ ꓬꓰ ꓗꓽ ꓡꓯ ꓕꓱ ꓡꓱ ꓙꓽ ꓟꓶˍ ꓟ ꓥꓳ꓿ ꓖꓳ ꓡꓱ ꓥ ꓟꓲ ꓫꓵꓻ ꓕꓯ ꓮꓸ ꓫꓵ ꓟꓽ ꓢꓷꓸ ꓐꓯˍ ꓟꓲ ꓪꓴ-ꓢ ꓠꓬ ꓢꓷꓸˍ ꓟ ꓑꓶꓸ ꓓꓴ ꓮ-ꓐ-ꓡ-ꓦ ꓳ' ꓟꓶꓽ ꓗꓪ ꓟ ꓡ-ꓢ-ꓣꓴˍ ꓐꓰ ꓞꓳ ꓐꓳ ꓒ ꓟꓸ ꓟꓲ ꓗꓪ ꓐꓰ ꓥ ꓟꓲ ꓟꓸ ꓖꓶ ꓡ ꓟ ꓥꓳ꓿ ꓞꓳ ꓐꓳ ꓒ ꓖꓳ ꓟ ꓔꓬ ꓢ ꓙꓳ ꓢ ꓟ ꓦꓬꓼ ꓠꓬꓲ ꓗꓪ ꓤ ꓠꓬꓲ ꓓꓳ ꓠꓬꓲ ꓗꓹ ꓛꓲ ꓠꓬꓲ ꓠꓲꓹ ꓒꓴ ꓠꓬꓲ ꓒꓵꓽ ꓶ ꓮ ꓡꓲ ꓐꓯ ꓖꓴ ꓟꓽ ꓓ ꓙꓳˍ ꓥ ꓟꓲ ꓬꓲ ꓫꓵꓻˍ ꓕꓯ ꓫꓸ ꓙꓵˍ ꓟ ꓟꓵꓽ ꓗꓪ ꓫꓸ ꓙꓵˍ ꓟꓽ ꓘꓱꓻ ꓮ ꓡꓲ ꓟꓽ ꓬꓰꓳ ꓮ-ꓐ-ꓡ-ꓦ꓾ ꓡ-ꓢ-ꓣꓴ ꓢꓲ ꓜꓳꓽ ꓡꓰ ꓐꓶ ꓐꓯ ꓠꓲ ꓬꓲ ꓠꓽ ꓮ ꓠꓬꓲ ꓛꓲ ꓐꓯ ꓡꓰ ꓠꓲ ꓬꓲ ꓔꓯ ꓚꓬꓴ ꓟꓽ ꓐ ꓡ ꓟ ꓕꓯꓽ ꓢꓲ ꓬꓲ ꓫꓵꓽ ꓬꓲ ꓪꓳꓼ ꓬꓲ ꓦꓲ ꓗꓪ ꓟ ꓞꓳ ꓤ ꓔꓯ ꓟꓸ ꓖꓶ ꓠꓹ ꓟ ꓞꓳ ꓤ ꓝꓲ ꓩꓴ ꓐꓯ ꓡꓰ ꓠꓲ ꓬꓲ ꓟꓽ ꓐ ꓡꓺꓳ꓿ ꓟꓽ ꓠ ꓡꓰ ꓪ꓾ ꓬꓲ ꓟꓽ ꓠ ꓡꓰ ꓙꓲ ꓖꓴ ꓡꓰ ꓪ ꓐꓰ ꓮ-ꓐ-ꓡ-ꓦ ꓡꓰ ꓒꓳꓹ ꓖꓶˍ ꓟ ꓥꓳ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓪꓴ-ꓢ ꓔꓯ ꓢꓷꓸ ꓠꓹ ꓟ ꓧꓪ ꓠꓹ ꓟ ꓙꓲ ꓠꓹ ꓟ ꓠꓬ ꓠꓲꓹ ꓟꓲ ꓣꓳ ꓦꓬꓼ ꓠꓬꓲ ꓗꓪ ꓥ ꓪ꓿ ꓟꓽ ꓙꓲ ꓠꓬꓲ ꓬꓰ ꓟꓽ ꓠ꓾ ꓟꓽ ꓢꓷꓸ ꓖꓶ ꓬꓰ ꓟꓽ ꓠ꓾ ꓪꓴ-ꓢ ꓔꓯ ꓢꓷꓸ ꓢꓴ ꓔꓯˍ ꓡꓰ ꓪꓴ-ꓢ ꓖꓶ ꓢꓷꓸ꓾ ꓪꓴ-ꓢ ꓔꓯ ꓙꓲ ꓢꓴ ꓔꓯˍ ꓡꓰ ꓪꓴ-ꓢ ꓖꓶ ꓔ ꓙ꓾ ꓪꓴ-ꓢ ꓔꓯ ꓙꓲ ꓢꓴ ꓔꓯˍ ꓡꓰ ꓪꓴ-ꓢ ꓬꓲ ꓚꓬꓴ ꓙ ꓥ꓾ ꓪꓴ-ꓢ ꓔꓯ ꓙꓲ ꓢꓴ ꓔꓯˍ ꓡꓰ ꓪꓴ-ꓢ ꓬꓲ ꓡꓰ ꓙ ꓖꓶ ꓔ ꓟ ꓗꓴꓷꓼ ꓬꓲ ꓡꓰ ꓙ ꓖꓶ ꓔ ꓟ ꓦꓲ ꓗꓪ ꓔꓬ ꓪ ꓠꓹ ꓟ ꓪꓴ-ꓢ ꓠꓲꓹ ꓡꓶꓽ ꓥ ꓪ꓿ ꓖꓳ ꓡꓱ ꓠꓬꓲ ꓠꓲꓹ ꓟꓲ ꓣꓳ ꓕꓲ ꓣꓳ ꓕꓲ ꓣꓳ ꓠꓬ ꓪꓴ-ꓢ ꓔꓯ ꓢꓷꓸ ꓕꓶꓻ ꓡꓰ ꓝꓲ ꓕꓱ ꓡꓱ ꓐꓯ ꓠꓲꓹ ꓫꓵˍ ꓡꓳ꓿ ꓪꓴ-ꓢ ꓔꓯ ꓟꓽ ꓢꓷꓸ ꓕꓶꓻ ꓡꓰ ꓢꓲ ꓠꓲ ꓦ ꓦ ꓤ ꓬꓰ ꓔꓬ ꓥꓳ ꓐꓯ ꓠꓬ ꓮ ꓡꓲ ꓥ ꓟꓲ ꓪꓴ-ꓢ ꓘꓳ ꓣꓴ ꓟꓽ ꓐ ꓡ꓿ ꓬꓲꓼ ꓤ ꓠꓬꓲ ꓤ ꓐꓴ ꓗꓳ ꓡ ꓟ ꓦꓬꓼ ꓠꓬꓲ ꓘꓶꓽ ꓫꓵꓽ ꓡꓱ ꓦꓬꓼ ꓠꓬꓲ ꓗꓪ ꓡꓳꓸ ꓠꓬ ꓕꓯ ꓬꓲ-ꓡꓲ-ꓬ ꓦꓬꓼ ꓠꓬꓲ ꓗꓪ ꓥ ꓟꓲ ꓬꓲ-ꓢꓷ-ꓡꓰ ꓗꓴꓷꓼ ꓗ ꓑꓳ ꓖꓴ ꓪꓴꓸ ꓖꓴ ꓪꓴꓸ ꓗꓴꓷꓼ ꓗꓪ ꓟ ꓬꓲ-ꓢꓷ-ꓡꓰ ꓗꓴꓷꓼ ꓗꓪ ꓟ ꓞꓳ ꓤ ꓐꓴ ꓠꓬ ꓑ ꓡ ꓢꓷꓸ ꓠꓯ ꓪꓴ-ꓢ ꓥ ꓢꓲ ꓬꓲ ꓧꓪꓽ ꓧꓪꓽ ꓪꓴ-ꓢ ꓢꓲ ꓪꓴ-ꓢ ꓚꓽ ꓚꓽ ꓥ ꓢꓲ ꓐꓰ ꓓꓵꓽ ꓙ ꓟꓬꓽ ꓔꓬ ꓟ ꓕꓲ ꓝꓲ ꓗꓷ ꓡꓰ꓿ ꓖꓳ ꓟ ꓑꓶꓸ ꓓꓴ ꓘꓹ-ꓟꓲ-ꓡꓲ ꓪꓽ ꓚꓲ ꓗꓪ ꓠꓲꓽ ꓒ ꓡꓲ ꓦ ꓥꓪꓽ ꓞꓲ ꓣꓳ ꓑ ꓡꓰ ꓠꓲꓽ ꓒ ꓡꓲ ꓦ ꓥꓪꓽ ꓞꓲ ꓣꓳ ꓐꓰ ꓜꓻ ꓡꓯꓽ ꓘꓳ ꓕꓽ ꓬꓲ-ꓡꓲ-ꓬ ꓡꓰ ꓐꓯ ꓖꓶ ꓡꓳ꓿ ꓠꓴ ꓪꓽ ꓠꓬ ꓮ ꓡꓲ ꓟꓶ ꓛꓲ ꓓꓵꓽ ꓙ ꓟꓬꓽ ꓔꓬ ꓐꓯ ꓬꓲ ꓧꓳꓽ ꓧꓪꓽ ꓪꓴ-ꓢ ꓥꓳ ꓐꓯ ꓠꓬ ꓬꓲ ꓧꓳꓽ ꓧꓪꓽ ꓪꓴ-ꓢ ꓔꓯ ꓪꓴꓸ ꓓꓵ ꓕꓱ꓾ ꓑ ꓡꓽ ꓢꓲ ꓪꓴ-ꓢ ꓥꓳ ꓐꓯ ꓠꓬ ꓑ ꓡꓽ ꓔꓯ ꓪꓴꓸ ꓓꓵ ꓕꓱ ꓐꓰ ꓬꓲ ꓪꓽ ꓔꓯ ꓐꓯ ꓖꓶ ꓕꓯ ꓟꓽ ꓪꓳꓹ ꓔꓬ ꓙꓳ꓿ ꓬꓲ-ꓢꓷ-ꓡꓰ ꓞꓳ ꓫꓵꓽ ꓐꓴ ꓪꓴ-ꓢ ꓡꓰ ꓢꓲ ꓔ ꓟ ꓑ ꓫꓬꓼ ꓐꓴ ꓬꓲ ꓪꓽ ꓪꓴ-ꓢ ꓡꓰ ꓢꓲ ꓔ ꓟ ꓑ ꓫꓬꓼ ꓥꓳ꓿ ꓬꓲ ꓪꓽ ꓒꓵꓽ ꓒ ꓒꓵꓽ ꓟ ꓐꓴ ꓬꓲ ꓪꓽ ꓮ ꓑ ꓮ ꓬꓯꓼ ꓮ ꓒꓲꓽ ꓮ ꓡꓯꓹ ꓐꓴ ꓪꓴ-ꓢ ꓟꓸ ꓟꓲ ꓢꓷꓸ ꓢꓲ ꓪꓴ-ꓢ ꓡꓰ ꓢꓲ ꓔ ꓟ ꓪꓴ-ꓢ ꓡꓰ ꓒꓬꓱꓽ ꓔꓳꓹ ꓟꓬ ꓔꓳꓹ ꓟꓳ-ꓫꓲ ꓔꓯ ꓫꓸ ꓕꓱ ꓢꓲ ꓟꓳ-ꓫꓲ ꓗꓪ ꓐꓰ ꓕꓲ ꓚ ꓧꓳꓽ ꓡ ꓢꓲ ꓕꓲ ꓚ ꓗꓸ ꓠꓯꓸ ꓕꓲ ꓚ ꓟꓷꓽ ꓠꓷꓹ ꓚ ꓢꓴ ꓡꓰ ꓐꓯ ꓟꓸ ꓖꓶ ꓔ ꓟ ꓞꓳ ꓤ ꓥꓳ꓿ ꓖꓳ ꓡꓱ ꓥ ꓟꓲ ꓦꓬꓼ ꓠꓬꓲ ꓖꓳ ꓟ ꓗꓪ ꓛꓲ ꓡ ꓕꓯ ꓪꓴ-ꓢ ꓚꓵ ꓚꓵ ꓙꓳˍ ꓥ ꓢꓶ ꓟꓽ ꓙꓳˍ ꓥ ꓢꓶ ꓓꓵꓽ ꓙ ꓟꓬꓽ ꓔꓬ ꓟ ꓕꓲ ꓝꓲ ꓗꓷ ꓡꓰ ꓐꓷ꓿ ꓖꓳ ꓟ ꓑꓶꓸ ꓓꓴ ꓪꓴ-ꓢ ꓡꓰ ꓟꓴꓽ ꓗꓪ ꓗꓪ ꓐꓰ ꓮꓸ ꓔꓳꓸ ꓞꓰꓻ ꓩꓴ ꓡ ꓢꓲ ꓠꓲ ꓬꓲ-ꓡꓲ-ꓬ ꓔꓲ ꓓꓴ ꓔꓯ ꓠꓬ ꓮꓸ ꓙꓬ ꓕꓲ ꓦ ꓡꓰ ꓧꓪꓽ ꓐꓷꓽ ꓢꓰ ꓕꓯꓽ ꓢꓲ ꓗꓪ ꓢꓲ ꓚꓳꓸ ꓕꓯꓽ ꓢꓲ ꓗꓪ ꓧꓪꓽ ꓐꓷꓽ ꓢꓰ ꓚꓰꓽ ꓢꓲ ꓧꓪꓽ ꓐꓷꓽ ꓢꓰ ꓮꓸ ꓠꓬꓲꓽ ꓐꓷꓽ ꓢꓰ ꓕꓯꓽ ꓢꓲ ꓗꓪ ꓮꓸ ꓙꓬ ꓕꓲ ꓠꓲ ꓚꓳ ꓡꓳ ꓡꓳ ꓡꓰ ꓮꓸ ꓙꓬ ꓐꓲ ꓡꓰ ꓗꓪ ꓛꓲ ꓕꓲ ꓗꓷ ꓥ ꓟꓲ ꓬꓲ-ꓡꓲ-ꓬ ꓡꓰ ꓪꓽ ꓘꓴ ꓡ ꓕꓯ ꓟꓴꓽ ꓗꓪ ꓗꓪ ꓐꓰ ꓮꓸ ꓔꓳꓸ ꓞꓰꓻ ꓡ ꓢꓲ ꓠꓲ ꓮꓽ ꓙꓵ ꓔꓲ ꓖꓴ ꓮꓽ ꓙꓵ ꓔꓯ ꓮꓸ ꓔꓳꓸ ꓐꓬ ꓢꓲ ꓠꓲ ꓬꓲ ꓧꓶꓽ ꓗꓴ ꓕꓴ ꓮꓸ ꓙꓬ ꓡꓰ ꓕꓲ ꓙꓳ ꓮꓸ ꓔꓳꓸ ꓙꓬ ꓣꓳ ꓪ ꓐꓯˍ ꓟ ꓥꓳ꓿ ꓖꓳ ꓕꓯ ꓢꓲ ꓡꓰ ꓑ ꓫꓬꓼ ꓖꓳ ꓕꓯ ꓠꓬ ꓧꓪꓸ ꓛꓲꓽ ꓡ ꓢꓲ ꓠꓲ ꓬꓲ-ꓡꓲ-ꓬ ꓟꓷꓽ ꓠꓷꓹ ꓝꓸ ꓒ ꓔꓯ ꓠ ꓠꓹ ꓢꓲ ꓠꓲ ꓠꓲꓽ ꓒ ꓡꓲ ꓦ ꓥꓪꓽ ꓞꓲ ꓣꓳ ꓔꓯ ꓢꓰꓼ ꓗꓷ ꓟ ꓥ ꓪ꓿ ꓖꓳ ꓠꓬꓲ ꓣꓳ ꓟꓲ ꓠꓯ ꓞꓳ ꓤ ꓐꓯˍ ꓟ ꓕꓲ ꓟ ꓠꓬ ꓪꓴ-ꓢ ꓡꓰ ꓢꓲ ꓔ ꓟ ꓞꓳ ꓤ ꓐꓯˍ ꓥ ꓟꓲ ꓟꓶ ꓫꓵꓻ ꓡꓰˍ ꓕꓯ ꓪꓴ-ꓢ ꓬꓲ ꓚꓽ ꓙꓳˍ ꓥ ꓢꓲ ꓪꓴ-ꓢ ꓠꓬ ꓚꓵ ꓚꓵ ꓓꓰ ꓙꓳˍ ꓥ ꓢꓲ ꓮ ꓡꓲ ꓥ ꓢꓲ ꓐꓰ ꓓꓵꓽ ꓙˍ ꓟ ꓓꓵꓽ ꓙ ꓟꓬꓽ ꓡꓰˍ ꓟ ꓙꓵꓻ ꓠꓲꓹ ꓗꓪ ꓣꓳ ꓡꓰˍ ꓟ ꓞꓳ ꓤ ꓥ ꓪ ꓐꓯˍ ꓟ ꓣꓳ ꓮꓸ ꓠꓱꓸ ꓕꓯ ꓟ ꓘꓶꓽ ꓫꓵꓽ ꓡꓱ ꓗꓪ ꓟ ꓟꓸ ꓟꓲ ꓗꓪ ꓚꓳ ꓖꓶ ꓘꓶꓽ ꓫꓵꓽ ꓡꓱ ꓗꓪ ꓟ ꓞꓳ ꓤ ꓗꓪ ꓚꓳ ꓖꓶ ꓣꓳ ꓔꓯ ꓟꓸ ꓖꓶ ꓡ ꓥ꓿ ꓖꓳ ꓟ ꓑꓶꓸ ꓓꓴ ꓠꓲꓹ ꓟꓲ ꓣꓳ ꓥ ꓟꓲ ꓮꓸ ꓠꓱ ꓟ ꓞꓳ ꓤ ꓕꓲ ꓡꓰˍ ꓥꓳ꓿ ꓮꓸ ꓠꓱ ꓟ ꓞꓳ ꓤ ꓖꓶ ꓣꓳ ꓡꓰ ꓪꓴꓸ ꓓꓵ ꓕꓲ ꓢꓶꓽ ꓙꓳ ꓫꓵꓽ ꓠꓸ ꓑꓳ ꓠꓬꓲꓽ ꓟ ꓙꓳ ꓫꓵꓽ ꓠꓬ ꓢꓶꓽ ꓠꓬꓲꓽ ꓢꓶꓽ ꓙꓳ ꓫꓵꓽ ꓠꓸ ꓘꓱ ꓠꓬꓲ ꓕꓲ ꓟ ꓙꓳ ꓫꓵꓽ ꓞꓳ ꓤ ꓥꓳ꓿ ꓮꓸ ꓠꓱ ꓟ ꓞꓳ ꓤ ꓠꓬ ꓠꓸ ꓑꓳ ꓚꓳ ꓡꓳ ꓡꓳ ꓙꓳˍ ꓠꓬ ꓢꓶꓽ ꓚꓳ ꓡꓳ ꓡꓳ ꓙꓳˍ ꓣꓳ ꓕꓯ ꓢ ꓟꓳˍ ꓐꓯ ꓫꓵꓽ ꓟ ꓥ꓿ ꓣꓳ ꓕꓲ ꓡꓰˍ ꓟ ꓞꓳ ꓤ ꓥꓳ꓿ ꓡꓯꓼ ꓒꓯꓹ ꓠꓬꓲꓽ ꓐꓽ ꓚꓵ ꓒꓯꓹ ꓠꓬꓲꓽ ꓐꓽ ꓡꓯꓼ ꓠꓬꓲ ꓞꓲ ꓠꓬꓲ ꓛꓲ ꓠꓬꓲ ꓞꓲ ꓠꓬꓲ ꓕꓲ ꓫꓵꓽ ꓓꓰꓽ ꓥꓳ꓿ ꓪꓴ-ꓢ ꓬꓲ ꓐꓬꓱꓽ ꓔꓯ ꓬꓲ ꓒꓬꓱꓽ ꓔꓯ ꓔꓯꓺ ꓢꓲ ꓚꓰꓼ ꓔ ꓟ ꓞꓳ ꓤ ꓥꓳ꓿ ꓖꓳ ꓡꓱ ꓥ ꓟꓲ ꓞꓳ ꓤ ꓠꓬ ꓕꓲ ꓜꓶ ꓗꓸ ꓠꓯꓸ ꓕꓲ ꓜꓶ ꓪꓴ-ꓢ ꓐꓰ ꓶꓼ ꓡꓰˍ ꓟ ꓪꓴ-ꓢ ꓐꓰ ꓶꓼ ꓤ ꓗꓪ ꓧꓹ ꓙꓰˍ ꓟ ꓓꓵꓽ ꓙ ꓚꓱꓹ ꓚꓲ ꓛꓬ ꓓꓵꓽ ꓙ ꓚꓱꓹ ꓚꓲ ꓛꓬ ꓠꓲꓹ ꓟ ꓚꓲ ꓛꓬ ꓪꓽ ꓪꓴꓽ ꓘꓳˍ ꓟ ꓚꓲ ꓛꓬ ꓪ ꓤ ꓪ ꓓꓳ ꓚꓱꓹ ꓗꓪ ꓐꓰ ꓪꓴ-ꓢ ꓔꓯ ꓧꓹ ꓙꓰˍ ꓟ ꓕꓱ ꓡꓱ ꓙꓳˍ ꓥ꓿ ꓖꓳ ꓟ ꓑꓶꓸ ꓓꓴ ꓠꓲꓹ ꓟꓲ ꓣꓳ ꓦꓬꓼ ꓠꓬꓲ ꓗꓪ ꓣꓳ ꓙꓲ-ꓢꓴ ꓢꓲ ꓤ ꓬꓲ ꓔꓬ ꓢꓴ ꓕꓲ ꓣꓳ ꓡꓰ ꓕꓲ ꓣꓳ ꓠꓬ ꓠꓴ ꓠꓬ ꓡꓰ ꓥ ꓬꓲꓼ ꓤ ꓠꓬꓲ ꓤ ꓐꓴ ꓚꓽ ꓚꓽ ꓓꓰ ꓪꓴ-ꓢ ꓙꓳˍ ꓥ ꓢꓶ ꓐꓰ ꓓꓵꓽ ꓙ ꓔꓬ꓿ ꓪꓴ-ꓢ ꓙꓳˍ ꓡꓳ ꓐꓰ ꓠꓴ ꓙꓲ ꓕꓶꓻ ꓡꓰ ꓪꓯ꓿ ꓙꓲ ꓕꓶꓻ ꓡꓰˍ ꓥꓳ ꓐꓯ ꓠꓬ ꓕꓲ ꓟ ꓡꓰ ꓥꓳ꓿ ꓒꓵꓽˍ ꓟ ꓓꓵꓽ ꓙ ꓟꓬꓽ ꓔꓬ ꓥꓳ ꓐꓯ ꓠꓬ ꓓꓵꓽ ꓙ ꓟꓬꓽ ꓢꓴ ꓠꓬ ꓪꓽ ꓘꓴˍ ꓥ ꓟꓲ ꓮꓸ ꓫꓵ ꓡꓰ ꓪ ꓡ ꓟꓽ ꓓ ꓒꓬꓱꓼ ꓡ ꓟꓽ ꓓ ꓐꓯˍ ꓟ ꓠꓬ ꓢꓲꓽ ꓫꓬ ꓕꓳ ꓗꓪ ꓣꓳ ꓔꓯ ꓟꓸ ꓖꓶ ꓡ ꓟ ꓥꓳ꓿ ꓓꓵꓽ ꓙ ꓟꓬꓽ ꓢꓲ ꓣꓳ ꓦ ꓡꓱ ꓢꓴ ꓬꓰ ꓔꓬ ꓥꓳ ꓐꓯ ꓠꓬ ꓣꓳ ꓖꓰ ꓔꓶꓸ ꓗꓪ ꓛꓲ ꓟꓽ ꓐ ꓡ꓿ ꓓꓵꓽ ꓙ ꓟꓬꓽ ꓥꓳ ꓐꓯ ꓠꓬ ꓙ ꓖꓴ ꓟꓽ ꓢꓷꓸˍ ꓟ ꓑꓶꓸ ꓓꓴ ꓓꓵꓽ ꓙ ꓟꓬꓽ ꓫꓵꓽ ꓥꓳ꓿ ꓔꓱꓹˍ ꓟ ꓙ ꓖꓴ ꓢꓷꓸ ꓡꓰˍ ꓕꓯ ꓦ ꓡꓱ ꓐꓳˍ ꓡꓳ꓿ ꓓꓵꓽ ꓙ ꓟꓬꓽ ꓓꓴ ꓟꓽ ꓙꓳ꓿ ꓙꓲ ꓠꓲ ꓗꓪ ꓠꓲꓹ ꓪꓴꓽˍ ꓡꓳ꓿ ꓢꓯꓼ ꓙꓳˍ ꓡꓳ꓿ ꓖꓳ ꓟ ꓑꓶꓸ ꓓꓴ ꓠꓲꓹ ꓟꓲ ꓙꓲ-ꓢꓴ ꓢꓲ ꓤ ꓟꓬꓽ ꓡ ꓟꓽ ꓐ ꓡ ꓟ ꓖ ꓡꓰ ꓗꓪ ꓚꓴꓸ ꓗꓷ ꓡꓰˍ꓿ ꓓꓵꓽ ꓙ ꓟꓬꓽ ꓔꓬ ꓟ ꓙꓲ-ꓢꓴ ꓢꓲ ꓤ ꓕꓱ ꓟ ꓓꓵꓽ ꓙ ꓟꓬꓽ ꓔꓬ ꓟ ꓙꓲ-ꓢꓴ ꓢꓲ ꓤ ꓕꓱ ꓟ ꓪꓴ-ꓢ ꓤ ꓠꓱ ꓥꓳ ꓐꓯˍ ꓥ ꓟꓲ ꓪꓴ-ꓢ ꓡꓰ ꓒꓬꓱꓼ ꓡ ꓝꓲ ꓠꓲꓹ ꓫꓵˍ ꓟ ꓡꓰ ꓐꓰ ꓒꓬꓱꓼ ꓡ ꓟꓽ ꓐ ꓡ ꓟ ꓠꓬꓲ ꓟꓳꓻ ꓓꓴ ꓟꓽ ꓒꓬꓱꓼ ꓡ ꓟ ꓐꓶꓽ ꓞꓳ ꓐꓱ ꓶ ꓮꓸ ꓫꓵ ꓡꓰ ꓔꓯ ꓢꓳ ꓓꓴ ꓟꓽ ꓙꓳˍ ꓟ ꓢꓴ ꓠꓲ ꓔꓱꓹ ꓠꓬꓲˍ ꓕꓯ ꓪꓴ-ꓢ ꓔꓯ ꓟꓽ ꓢꓷꓸ ꓢꓴ ꓡꓰ ꓔꓱꓹ ꓠꓬꓲˍ ꓕꓯ ꓮꓸ ꓫꓵ ꓡꓰ ꓟꓽ ꓫꓱꓸ ꓡꓯꓽ ꓘꓳ ꓓꓴ ꓟꓽ ꓙꓳˍ꓿ ꓞꓳ ꓙꓳ ꓚꓱꓹ ꓗꓪ ꓡꓰ ꓕꓲ ꓡꓰˍ꓾ ꓙꓻ ꓡꓯꓽ ꓘꓳ ꓚꓱꓹ ꓗꓪ ꓡꓰ ꓕꓲ ꓡꓰˍ꓾ ꓢꓴ ꓐꓯ ꓡꓯꓽ ꓘꓳ ꓗꓪ ꓠꓬ ꓣꓳ ꓖꓶ ꓐꓯ ꓡꓯꓽ ꓘꓳ ꓗꓪ꓾ ꓢꓴ ꓢꓰꓼ ꓡꓯꓽ ꓘꓳ ꓗꓪ ꓣꓳ ꓖꓶ ꓙꓲ-ꓢꓴ ꓢꓲ ꓤ ꓖꓶ ꓢꓰꓼ ꓡꓯꓽ ꓘꓳ ꓔꓬ꓾ ꓢꓴ ꓫꓵꓽ ꓪꓴꓻ ꓩꓴ ꓡꓯꓽ ꓘꓳ ꓠꓬ ꓙꓲ-ꓢꓴ ꓢꓲ ꓤ ꓖꓶ ꓫꓵꓽ ꓡꓯꓽ ꓫꓵꓽ ꓪꓴꓻ ꓩꓴ ꓔꓬ꓾ ꓢꓴ ꓠꓲꓹ ꓦꓯꓸ ꓟ ꓬꓰ ꓥꓳ ꓐꓯ ꓠꓬ ꓙꓲ-ꓢꓴ ꓢꓲ ꓤ ꓖꓶ ꓠꓲꓹ ꓦꓯꓸ ꓟ ꓬꓰ ꓔꓬ꓿ ꓫꓱꓸ ꓤ ꓡꓯꓽ ꓘꓳ ꓟ ꓟꓽ ꓙꓳ꓾ ꓠꓲꓹ ꓠꓵ ꓡꓯꓽ ꓘꓳ ꓟ ꓟꓽ ꓙꓳ꓾ ꓕꓲ ꓠꓲꓹ ꓕꓲ ꓪꓽ ꓟ ꓟꓽ ꓙꓳ ꓕꓯ ꓠꓬ ꓐꓶꓽ ꓞꓳ ꓐꓱ ꓶ ꓠꓬꓲ ꓟꓶ ꓓꓴ ꓟꓽ ꓙꓳ ꓟ ꓑꓶꓸ ꓓꓴ ꓙꓲ-ꓢꓴ ꓢꓲ ꓤ ꓐꓯ ꓟ ꓪꓴ-ꓢ ꓤ ꓠꓱ ꓐꓯ ꓟ ꓟꓬꓽ ꓡ ꓟꓽ ꓐ ꓡ ꓟ ꓠꓬ ꓙꓲ-ꓢꓴ ꓢꓲ ꓤ ꓪꓴ-ꓢ ꓦ ꓡꓱ ꓢꓴ ꓗꓪ ꓐꓰ ꓗꓽ ꓔ ꓓꓴ ꓐꓶꓽ ꓞꓳ ꓐꓱ ꓶ ꓗꓽ ꓔ ꓓꓴ ꓒꓬꓱꓼ ꓡ ꓟ ꓥ ꓪ꓿ ꓕꓱ ꓟ ꓑꓶꓸ ꓓꓴ ꓪꓴ-ꓢ ꓡꓰ ꓐꓯ ꓠꓬ ꓪꓴ-ꓢ ꓟꓬꓱꓺ ꓔꓯ ꓐꓶꓽ ꓞꓳ ꓡꓰ ꓙꓱꓽ ꓪ ꓡꓰ ꓙꓳ꓿ ꓕꓱ ꓟ ꓠꓬ ꓮꓸ ꓫꓵ ꓑꓶꓸ ꓓꓴ ꓕꓱ ꓡꓱ ꓐꓯ ꓙꓲ-ꓢꓴ ꓢꓲ ꓤ ꓕꓱ ꓟ ꓠꓬ ꓙꓲˍ ꓟ ꓟꓬꓱꓽ ꓟꓽ ꓬꓰ ꓪꓴ-ꓢ ꓔꓯ ꓢꓷꓸˍ ꓟ ꓡꓰ ꓐꓰ ꓟꓽ ꓞꓳ ꓙꓳ꓾ ꓪꓴ-ꓢ ꓔꓯ ꓢꓲ ꓒꓽ ꓬꓰ-ꓢꓴ ꓡꓰ ꓟꓸ ꓔ ꓟ ꓡꓰ ꓐꓰ ꓠꓵꓻ ꓠꓲꓹ ꓚꓱꓹ ꓗꓪ ꓟꓽ ꓚ ꓟ ꓑꓶꓸ ꓓꓴ ꓐꓶꓽ ꓞꓳ ꓡꓰ ꓔꓱꓹ ꓠꓬ ꓕꓯ ꓪꓴ-ꓢ ꓦ ꓡꓱ ꓢꓴ ꓕꓱ ꓡꓱ ꓔ ꓙꓳ꓿ ꓪꓴ-ꓢ ꓠꓬ ꓮꓽ ꓘꓶꓸ ꓙꓲˍ ꓙꓳ꓿ ꓖꓳ ꓡꓱ ꓗꓷ ꓬꓲ ꓪꓽ ꓮꓸ ꓫꓵ ꓙꓲˍ ꓟ ꓞꓳ ꓤ ꓡꓰ ꓟꓽ ꓬꓰ ꓔꓬ꓿ ꓪꓴ-ꓢ ꓤ ꓠꓱˍ ꓡꓰ ꓐꓰ ꓐꓹ ꓐ ꓙꓲˍ ꓟ ꓡꓰ ꓐꓰ ꓐꓹ ꓐ ꓠꓵ ꓠꓲꓹ ꓙꓳˍ ꓟ ꓡꓰ ꓐꓰ ꓟꓽ ꓬꓰ ꓔꓬ ꓐꓯ ꓕꓯ ꓐꓶꓽ ꓞꓳ ꓗꓪ ꓐꓰ ꓪꓴ-ꓢ ꓟꓬꓱꓺ ꓔꓯ ꓙꓱꓽ ꓪ ꓡꓰˍ ꓟ ꓗꓷ ꓡꓰˍ ꓟ ꓥꓳ꓿ ꓕꓱ ꓟ ꓑꓶꓸ ꓓꓴ ꓬꓲꓼ ꓤ ꓠꓬꓲ ꓤ ꓐꓴ ꓠꓴ ꓚꓲ ꓛꓬ ꓠꓲꓹ ꓟꓲ ꓓꓵꓽ ꓙ ꓞꓷꓹ ꓠꓽ ꓟ ꓕꓲ ꓚꓱꓹˍ ꓡꓰ ꓙꓳˍ ꓬꓲꓼ ꓤ ꓠꓬꓲ ꓤ ꓐꓴ ꓠꓴ ꓠꓬ ꓪꓴ-ꓢ ꓙꓳˍ ꓡꓳ ꓐꓰ ꓢꓷꓸ ꓕꓶꓻ ꓡꓰꓳ꓿ ꓬꓲ ꓗꓸ ꓙꓵ ꓙꓳ ꓙꓳ ꓢꓷꓸ ꓡꓰ ꓪ꓿ ꓢꓷꓸ ꓡꓰˍ ꓥꓳ ꓐꓯ ꓠꓬ ꓠꓴ ꓞꓳ ꓙꓳˍ ꓟ ꓚꓱꓹ ꓗꓪ ꓬꓲꓼ ꓤ ꓠꓬꓲ ꓤ ꓐꓴ ꓔꓯ ꓪꓴ-ꓢ ꓙꓳˍ ꓟ ꓟꓸ ꓟꓲ ꓠꓴ ꓟꓸ ꓖꓶ ꓠ ꓗꓹ꓿ ꓪꓴ-ꓢ ꓠꓬ ꓢꓲ ꓒꓽ ꓬꓰ-ꓢꓴ ꓔꓯ ꓟꓲ ꓠꓯ ꓗꓪ ꓝꓲ ꓩꓴ ꓡ ꓢꓲ ꓪꓴ-ꓢ ꓙꓳˍ ꓟ ꓪꓴ-ꓢ ꓒꓬꓱꓽˍ ꓡꓰ ꓗꓹ ꓟ ꓪꓴ-ꓢ ꓫꓱꓹˍ ꓡꓰ ꓗꓹ ꓟ ꓮꓽ ꓙꓵ ꓟꓸ ꓖꓶ ꓔꓳ꓿ ꓢꓲ ꓒꓽ ꓬꓰ-ꓢꓴ ꓡꓰ ꓐꓯ ꓠꓬ ꓐꓹ ꓐ ꓪꓴ-ꓢ ꓡꓰ ꓥꓪ ꓔꓯ ꓟꓲ ꓠꓯ ꓗꓪ ꓝꓲ ꓩꓴ ꓡ ꓟ ꓡꓰ ꓐꓰ ꓥꓪˍ ꓟꓲ ꓠꓴ ꓪꓽ ꓔꓯ ꓝꓲ ꓩꓴˍ ꓥꓳ ꓐꓰ ꓐꓯˍ ꓡꓳ꓿ ꓛꓳꓽ ꓒꓯꓹ ꓐꓴ ꓔꓯ ꓖꓳ ꓕꓯ ꓠꓬ ꓢꓲ ꓒꓽ ꓬꓰ-ꓢꓴ ꓠꓬ ꓐꓹ ꓐ ꓠꓲꓹ ꓡꓶꓽ ꓛꓳ ꓠꓹ ꓟ ꓟꓲ ꓠꓯ ꓗꓪ ꓛꓲ ꓡꓳ ꓙꓳ꓿ ꓐꓹ ꓐ ꓠꓲꓹ ꓡꓶꓽ ꓔꓯ ꓬꓰ ꓐꓲ ꓡꓰ ꓝꓲ ꓙꓳ꓿ ꓠꓲꓹ ꓟꓲ ꓣꓳ ꓔꓯ ꓟꓲ ꓠꓯ ꓗꓪ ꓔꓬ ꓝꓲˍ ꓟ ꓠꓬ ꓢꓲ ꓒꓽ ꓬꓰ-ꓢꓴ ꓬꓲ ꓠꓲꓹ ꓡꓶꓽ ꓬꓰ ꓠꓹ ꓟ ꓔꓬ ꓝꓲˍ ꓟ ꓥ ꓪ꓿ ꓢꓲ ꓒꓽ ꓬꓰ-ꓢꓴ ꓬꓲ ꓠꓲꓹ ꓡꓶꓽ ꓠꓬ ꓣꓳ ꓬꓰ ꓠ ꓔ ꓟ ꓟꓬꓱꓽ ꓥ ꓪ꓿ ꓢꓲ ꓒꓽ ꓬꓰ-ꓢꓴ ꓡꓰ ꓐꓯˍ ꓡꓳ꓿ ꓐꓹ ꓐ ꓟꓬꓱꓽ ꓬꓰ ꓠꓹ ꓟ ꓠꓬ ꓥꓪ ꓜꓽ ꓓꓴ ꓥ ꓙꓳ꓿ ꓛꓳꓽ ꓒꓯꓹ ꓐꓴ ꓠꓬ ꓜꓽ ꓓꓴ ꓔꓯ ꓜꓽ ꓜꓽ ꓡꓯ ꓦꓲ ꓟꓶ ꓠꓲꓹ ꓟꓽ ꓓ꓿ ꓢꓲ ꓒꓽ ꓬꓰ-ꓢꓴ ꓐꓯ ꓠꓬ ꓠꓴ ꓪꓽ ꓟꓽ ꓢꓷꓸˍ ꓟ ꓜꓽ ꓓꓴ ꓥꓪ ꓙꓳˍ꓿ ꓣꓳ ꓟ ꓠꓬ ꓪꓴ-ꓢ ꓟꓬꓱꓽ ꓐꓹ ꓐ ꓡꓰ ꓝꓲ ꓩꓴ ꓡ ꓟ ꓟꓬꓱꓽ ꓫꓵꓻ ꓝꓲꓸ ꓛꓲ ꓡ ꓗꓪ ꓛꓲ ꓥ ꓟꓲ ꓢꓲ ꓒꓽ ꓬꓰ-ꓢꓴ ꓡꓰ ꓬꓲ ꓙꓲꓹ ꓕꓱ ꓟ ꓗꓪ ꓐꓰ ꓥꓪ ꓔꓯ ꓚꓲ ꓓꓳ ꓩꓴ ꓡꓯ ꓟꓽ ꓐꓯ꓿ ꓕꓱ ꓟ ꓐꓱ ꓶ ꓥꓪ ꓡ ꓥꓳ꓿ ꓥꓪ ꓠꓬ ꓟꓲ ꓠꓯ ꓗꓪ ꓐꓹ ꓐ ꓠꓲꓹ ꓡꓶꓽ ꓬꓰ ꓠꓹ ꓟ ꓡꓯꓼ ꓐꓳ ꓔꓶꓸ ꓔꓴ ꓗꓪ ꓫꓵꓻ ꓠꓹ ꓟ ꓝꓴꓲ ꓙꓳ ꓢꓴ ꓔꓯ ꓚꓬꓴ ꓙ ꓠꓹ ꓟ ꓡ ꓟ ꓥ ꓟꓶ ꓑꓶꓸ ꓓꓴ ꓠꓴ ꓟꓲ ꓓꓳꓽ ꓓꓳ ꓡ ꓝꓲ ꓐꓰ ꓪꓴ-ꓢ ꓔꓯ ꓬꓲ ꓪꓽ ꓘꓴˍ ꓕꓯ ꓐꓹ ꓐ ꓪꓴ-ꓢ ꓡꓰ ꓥꓪ ꓟꓲ ꓓꓳꓽ ꓓꓳ ꓡ ꓝꓲ ꓝꓮꓲ ꓓꓳ ꓡ ꓝꓲ ꓢꓲꓽ ꓥꓳ ꓐꓰ ꓪꓴ-ꓢ ꓡꓰ ꓒꓳꓹ ꓖꓶ ꓩꓴ ꓡ ꓡꓳ꓿ ꓖꓳ ꓟ ꓑꓶꓸ ꓓꓴ ꓬꓲꓼ ꓤ ꓠꓬꓲ ꓤ ꓐꓴ ꓠꓲꓹ ꓟꓲ ꓣꓳ ꓠꓴ ꓗꓪ ꓐꓰ ꓥ ꓟꓲ ꓪꓴ-ꓢ ꓟꓲ ꓓꓳꓽ ꓓꓳ ꓡ ꓔꓬ꓿ ꓠꓴ ꓠꓬ ꓬꓰ-ꓢꓴ ꓔꓯ ꓙꓲ-ꓢꓴ ꓕꓲ ꓣꓳ ꓥ ꓟ ꓑꓶꓸ ꓓꓴ ꓐꓹ ꓐ ꓪꓴ-ꓢ ꓠꓲꓹ ꓡꓶꓽ ꓔꓯ ꓠꓴ ꓛꓳ ꓔꓬ꓿ ꓣꓳ ꓕꓲ ꓣꓳ ꓡꓰ ꓕꓲ ꓣꓳ ꓠꓯ ꓓꓵꓽ ꓙꓽ ꓠꓬꓲ ꓓꓴ ꓟꓰꓹ ꓠꓬꓲ ꓓꓴ ꓕꓱ ꓟ ꓡꓰ ꓥ ꓪ꓿ ꓠꓱꓸ ꓐꓯꓼ ꓓꓵꓽ ꓙꓽ ꓚꓱꓹ ꓠꓬ ꓙꓳˍ ꓥꓳ꓿ ꓟꓲ ꓠꓯ ꓗꓪ ꓔꓬ ꓟ ꓦꓬꓼ ꓠꓬꓲ ꓗꓪ ꓖꓳ ꓡꓱ ꓥ ꓟꓲ ꓖꓳ ꓟ ꓠꓻ ꓐꓽ ꓕꓲ ꓟꓽ ꓥ꓿ ꓠꓻ ꓐꓽ ꓕꓲ ꓠꓬ ꓐꓹ ꓐ ꓪꓴ-ꓢ ꓙꓳˍ ꓟ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓫꓵꓻ ꓗꓷˍ ꓟ ꓟꓬꓱꓽ ꓕꓱ ꓟ ꓔꓯ ꓢꓷꓸ ꓕꓶꓻ ꓡꓰˍ ꓟ ꓡꓰ ꓐꓰ ꓬꓲ ꓡꓰ ꓝꓲ ꓔ ꓟ ꓟꓬꓱꓽ ꓠꓴ ꓪꓽ ꓔꓯ ꓥꓪ ꓟꓲ ꓠꓯ ꓗꓪ ꓝꓲ ꓩꓴ ꓗꓷˍ ꓥꓳ꓿ ꓠꓴ ꓪꓽ ꓠꓬ ꓫꓸ ꓙꓵ ꓟꓶ ꓙꓬ ꓥꓳ꓿ ꓠꓴ ꓪꓽ ꓔꓯ ꓠꓬ ꓢꓴ ꓔꓳꓹ ꓡ ꓥꓳ꓿ ꓕꓱ ꓡꓱ ꓖꓳ ꓡꓱ ꓬꓰ ꓡ ꓥꓳ꓿ ꓖꓳ ꓡꓱ ꓥ ꓟꓲ ꓠꓲꓹ ꓟ ꓕꓽ ꓫꓸ꓿ ꓥꓪ ꓠꓴ ꓪꓽ ꓐꓰ ꓔꓬ ꓡꓳ꓿ ꓕꓱ ꓟ ꓠꓬ ꓬꓲ ꓪꓽ ꓠꓬ ꓟꓽ ꓢꓷꓸ ꓠꓬꓲ ꓕꓱ ꓡꓱ ꓬꓰ ꓡ ꓥꓳ꓿ ꓠꓴ ꓪꓽ ꓔꓯ ꓟꓽ ꓗꓸ ꓘꓪ ꓧꓶꓸ ꓕꓯ ꓥꓪ ꓔꓯ ꓗꓸ ꓘꓪ ꓗꓷꓳ꓿ ꓟꓲ ꓠꓯ ꓠꓴ ꓪꓽ ꓠꓬ ꓟꓲ ꓠꓯ ꓗꓪ ꓟ ꓟꓽ ꓥ ꓠꓬꓲ ꓥꓪ ꓧꓶ ꓟꓲ ꓠꓯ ꓗꓪ ꓟ ꓟꓽ ꓥ꓾ ꓠꓴ ꓪꓽ ꓟꓲ ꓟꓲ ꓠꓯ ꓗꓪ ꓟ ꓟꓽ ꓥ ꓠꓬꓲ ꓟꓲ ꓠꓯ ꓠꓬ ꓕꓱ ꓕꓱ ꓬꓰ ꓡ ꓥꓳ꓿ ꓖꓳ ꓡꓱ ꓥ ꓟꓲ ꓠꓴ ꓪꓽ ꓠꓲꓹ ꓒꓴ ꓒꓴ ꓐꓰ ꓔꓬ ꓠꓲꓹ ꓪꓴꓽ ꓪꓴꓽ ꓬꓰ ꓐꓰ ꓢꓲ ꓒꓽ ꓬꓰ-ꓢꓴ ꓡꓰ ꓐꓯ ꓔ ꓡꓳ꓿ ꓖꓳ ꓠꓬꓲ ꓠꓲꓹ ꓟꓲ ꓬꓳ ꓙꓲ-ꓢꓴ ꓢꓲ ꓤ ꓐꓴ ꓕꓲ ꓣꓳ ꓡꓰ ꓕꓲ ꓣꓳ ꓠꓴ ꓢꓯꓸ ꓔꓬ ꓟ ꓦꓬꓼ ꓠꓬꓲ ꓗꓪ ꓥꓪ ꓢꓯꓸ ꓔꓬ ꓟ ꓦꓬꓼ ꓠꓬꓲ ꓗꓪ ꓢꓲ ꓒꓽ ꓬꓰ-ꓢꓴ ꓔꓯ ꓢꓷꓸˍ ꓟ ꓐꓰ ꓢꓲ ꓒꓽ ꓬꓰ-ꓢꓴ ꓐꓹ ꓐ ꓪꓴ-ꓢ ꓔꓯ ꓢꓷꓸˍ ꓟ ꓐꓰ ꓢꓲ ꓒꓽ ꓬꓰ-ꓢꓴ ꓔꓯ ꓢꓷꓸˍ ꓟ ꓢꓲ ꓒꓽ ꓬꓰ-ꓢꓴ ꓡꓰ ꓬꓰ ꓗꓷ ꓟ ꓟꓬꓱꓽ ꓔꓯ ꓢꓷꓸˍ ꓟ ꓕꓱ ꓟ ꓠꓬ ꓬꓲ ꓗꓸ ꓙꓵ ꓙꓳ ꓙꓳ ꓬꓲꓼ ꓤ ꓠꓬꓲ ꓤ ꓐꓴ ꓔꓯ ꓐꓯ ꓟꓸ ꓖꓶ ꓢꓲ ꓬꓰ-ꓢꓴ ꓡꓰ ꓝꓲ ꓔ ꓟ ꓟꓬꓱꓽ ꓕꓱ ꓟ ꓔꓯ ꓬꓰ ꓠꓹ ꓟ ꓢꓯꓼ ꓕꓵꓼ ꓓꓴ ꓬꓰ ꓡꓯ ꓐꓰ ꓬꓲꓼ ꓤ ꓠꓬꓲ ꓤ ꓐꓴ ꓔꓯ ꓢꓯꓸ ꓖꓶ ꓡꓯꓽ ꓘꓳ ꓠꓯ ꓫꓸ ꓡꓳ꓿ ꓪꓴ-ꓢ ꓙꓳˍ ꓡꓳ꓿ ꓬꓲ ꓚꓰ ꓪꓴꓸ ꓕꓳ 1 ꓕꓱ 1 ꓝꓲꓸ ꓗꓪ ꓚꓳ ꓣꓳ ꓐꓯ ꓖꓶ ꓡ ꓟꓸ ꓖꓶ ꓡ꓿ ꓪꓴ-ꓢ ꓙꓳˍ ꓟ ꓐꓰ ꓙꓳˍ ꓟ ꓥ ꓕ ꓑꓳꓸ ꓠꓬ ꓬꓲ ꓡꓰ ꓚꓰꓼ ꓔ ꓟ ꓥꓳ ꓐꓰ ꓟꓸ ꓖꓶ ꓡ꓿ ꓝꓮꓲ ꓬꓳ-ꓦ ꓕꓳ ꓶ ꓗꓪ ꓥ ꓟꓲ ꓪꓴ-ꓢ ꓙꓳˍ ꓟ 1 ꓕꓱ 1 ꓝꓲꓸ 2 ꓝꓲꓸ 3 ꓝꓲꓸ 4 ꓝꓲꓸ ꓗꓪ ꓤ ꓟ ꓠꓬꓲ ꓠꓬꓲ ꓐꓯ ꓕꓯ ꓮꓽ ꓙꓵ ꓡꓱꓸ ꓖꓳ ꓗꓪ ꓖꓶ ꓐꓯ ꓖꓶ ꓡ꓿ ꓝꓮꓲ ꓢꓲ ꓒꓽ ꓬꓰ-ꓢꓴ ꓬꓲ ꓪꓽ ꓘꓴˍ ꓟ ꓬꓲ ꓝꓲꓸ ꓗꓪ ꓥ ꓟꓲ ꓬꓲ ꓚꓰ ꓬꓲ ꓪꓴꓸ ꓕꓯ ꓡꓰ ꓥꓪ ꓠꓬ ꓠꓴ ꓐꓰ ꓙꓳ ꓔꓬ ꓡꓳ ꓐꓰ ꓐꓯˍ ꓡꓳ꓿ ꓠꓱꓸ ꓐꓯꓼ ꓟꓸ ꓟꓲ ꓝꓲˍ ꓟꓬ ꓙꓳˍ ꓟꓸ ꓟꓲ ꓝꓲ ꓬꓲ ꓗꓸ ꓚꓵ ꓕꓲ ꓟꓬ ꓙꓳˍ ꓟ ꓔꓯ ꓪꓴ-ꓢ ꓟꓽ ꓙꓳ ꓐꓰ ꓓꓵꓽ ꓙꓽ ꓢꓲ ꓦ ꓦ ꓟꓳꓽ ꓟꓳꓽ ꓔꓬ ꓢꓴ꓾ ꓪꓴ-ꓢ ꓔꓯ ꓟꓽ ꓘꓪ ꓔꓬ ꓢꓴ꓾ ꓙꓳˍ ꓟ ꓙꓳˍ ꓟ ꓗꓪ ꓫꓵ꓾ ꓙꓳˍ ꓥ ꓢꓲ ꓟꓽ ꓙꓳˍ ꓥ ꓢꓲ ꓓꓵꓽ ꓙꓽ ꓢꓴ ꓕꓲ ꓫꓵꓽ ꓮꓽ ꓙꓵ ꓠꓬ ꓞꓳ ꓙꓵꓽ ꓥ ꓪ ꓐꓰ ꓪꓴ-ꓢ ꓡꓰ ꓐꓯˍ ꓡꓳ꓿ ꓟꓴꓽ ꓖꓪ ꓕꓳ ꓶ 14 ꓕꓱ 1 ꓝꓲꓸ ꓗꓪ ꓕꓱ ꓡꓱ ꓐꓯˍ ꓥ꓿ ꓬꓲꓼ ꓤ ꓠꓬꓲ ꓤ ꓐꓴ ꓖꓳ ꓠꓬꓲ ꓠꓲꓹ ꓟꓲ ꓠꓴ ꓪꓴ-ꓢ ꓔꓯ ꓟꓽ ꓧꓪ ꓔꓬ ꓐꓯ ꓞꓳ ꓙꓵꓽ ꓥꓳ꓿ ꓞꓳ ꓙꓵꓽ ꓠꓬ ꓗꓪ ꓖꓬ ꓛꓬꓼ ꓟꓵꓽ ꓗꓪ ꓖꓬ ꓥꓳ꓿ ꓪꓴ-ꓢ ꓔꓯ ꓧꓪ ꓢꓲ ꓪꓴ-ꓢ ꓔꓯ ꓢꓷꓸˍ ꓟ ꓞꓳ ꓤ ꓥꓳ ꓐꓯ ꓠꓬ ꓪꓴ-ꓢ ꓬꓲ ꓗꓴꓷꓼ ꓗꓪ ꓖꓬ ꓥꓳ꓿ ꓖꓳ ꓠꓬꓲ ꓠꓲꓹ ꓟꓲ ꓪꓴ-ꓢ ꓙꓳˍ ꓡꓳ ꓐꓯˍ ꓟ ꓟꓸ ꓟꓲ ꓗꓪ ꓐꓰ ꓣꓳ ꓢꓪꓸ ꓕꓯ ꓟꓸ ꓟꓲ ꓕꓱ ꓟ ꓔꓯ ꓓꓵꓽ ꓙꓽ ꓢꓲ ꓠꓲ ꓪꓴ-ꓢ ꓙꓳˍ ꓟ ꓔꓯ ꓢꓷꓸ ꓕꓶꓻ ꓡꓰ ꓝꓲ ꓡꓯ꓿ ꓪꓴ-ꓢ ꓙꓳˍ ꓡꓳ ꓐꓰ ꓢꓷꓸ ꓙ ꓟꓳ ꓙ ꓡꓯ꓿ ꓬꓰ-ꓢꓴ ꓙꓳˍ ꓡꓳ ꓐꓰ ꓢꓷꓸ ꓙ ꓟꓳ ꓙ ꓡꓯ꓿ ꓬꓰ-ꓢꓴ ꓡꓰ ꓬꓰ ꓗꓷ ꓟ ꓬꓰ-ꓢꓴ ꓠꓲꓹ ꓡꓶꓽ ꓠꓴ ꓔꓯ ꓝꓲ ꓔ ꓟ ꓟꓬꓱꓽ ꓔꓯ ꓢꓯꓼ ꓕꓵꓼ ꓓꓴ ꓬꓰ ꓡꓯ ꓐꓰ ꓢꓯꓼ ꓖꓶ ꓡꓯ ꓘꓳ ꓡꓰ ꓫꓸ ꓡꓳ꓿